ผลไม้แสนอร่อย ลองกอง ทุเรียน มังคุด เงาะ ความหลากหลายทางวัฒนธรรม ทั้งพุทธ คริสต์ อิสลาม และคนเชื้อสายจีนอาศัยอยู่ร่วมกันอย่างกลมกลืน ภาคใต้แห่งสยาม เมืองงามของไทย สำนักประชาสัมพันธ์เขต 3 กรมประชาสัมพันธ์ การล่อลวง บังคับ ขู่เข็ญ กักขังผู้หญิงหรือเด็ก เพื่อการค้าประเวณี ใช้แรงงานเยี่ยงทาส หรือเป็นขอทาน ล้วนแต่เข้าข่ายความผิดฐานค้ามนุษย์ พบเห็นเบาะแสการกระทำผิดค้ามนุษย์ แจ้งสายด่วนศูนย์ดำรงธรรม 1567 ตลอด 24 ชั่วโมง ด้วยความปรารถนาดีจากกระทรวงมหาดไทย และมูลนิธิ World Childhood Foundation ในสมเด็จพระราชินีซิลเวียแห่งสวีเดน ประชาคมเศรษฐกิจอาเซียน หรือ AEC หนึ่งในสามเสาหลักของประชาคมอาเซียน ส่งเสริมความร่วมมือด้านเศรษฐกิจระหว่างสมาชิกทั้ง 10 ประเทศ และกับโลก ก่อให้เกิดความร่วมมือและข้อตกลง มีการลดหรือยกเลิกภาษีระหว่างกัน ส่งเสริมการเคลื่อนย้ายแรงงานมีฝีมืออย่างเสรี พัฒนาระบบการชำระเงินข้ามพรมแดนแบบทันที ผ่านเทคโนโลยี QR Code ส่งเสริมการบูรณาการด้านพลังงานสะอาด มีการทำ FTA ระหว่างอาเซียนกับประเทศคู่เจรจา ลดอุปสรรคทางการค้า ระหว่างอาเซียนกับประเทศคู่เจรจา 5 ประเทศ ทั้งหมดคือสิ่งที่เกิดขึ้นจากการรวมตัวกันของประชาคมอาเซียน ประชาคมแห่งโอกาส ปรารถนาดีจากสำนักประชาสัมพันธ์เขต 3 กรมประชาสัมพันธ์ ช่วงที่พายุเข้าเนี่ย เจอทั้งฝนฟ้าคะนอง ลมแรง ฟ้าผ่า บางทีก็มีลูกเห็บด้วยอะ มันน่ากลัวและอันตรายมากเลยนะ ถ้าไม่อยากเสี่ยงโดนฟ้าผ่า ก็ระวังอย่าไปอยู่บริเวณดาดฟ้า ระเบียง หรือว่าที่โล่งแจ้ง เช่นสระน้ำ สนามกอล์ฟ ทุ่งนา แม้กระทั่งการใส่เครื่องประดับหรืออะไรที่เป็นสื่อนำไฟฟ้า เช่นเงิน ทอง นาค ทองแดง แต่ถ้าเป็นเครื่องใช้ไฟฟ้าก็ให้ถอดปลั๊กออก โทรศัพท์มือถือก็ต้องปิดไว้ เพราะแบตเตอรี่มีส่วนผสมของโลหะก็เสี่ยงเหมือนกัน ระวังอย่าไปอยู่ใกล้ต้นไม้ ป้ายโฆษณา หรือเสาไฟฟ้า เดี๋ยวจะโดนล้มทับเอา หรือถ้าอยู่ในบ้าน ต้องปิดประตูหน้าต่างให้มิดชิด ป้องกันแรงลมพัดสิ่งของเข้ามาในบ้าน อันตราย เสียหายหนักเข้าไปอีก รู้รับ ปรับตัว ฟื้นเร็วทั่ว อย่างยั่งยืน ปรารถนาดีจากสำนักประชาสัมพันธ์เขต 3 กรมประชาสัมพันธ์ ꓬꓰ ꓡꓯ ꓬꓲ ꓬꓲ ꓮ ꓖ ꓟ ꓟ ꓠꓬꓲ ꓒꓱ꓿ ꓮ ꓠꓱ ꓒꓵꓽ ꓒ ꓦꓬꓼ ꓠꓬꓲ ꓗꓪ ꓮ ꓠꓱ ꓒꓵꓽ ꓟ ꓕꓲ ꓞꓲꓼ ꓗꓪ ꓪꓽ ꓙꓲ ꓪꓽ ꓐꓹ ꓙꓽ ꓢꓲ ꓠꓬꓲ ꓢꓲ ꓠꓯꓸ ꓗꓹ ꓐꓬꓽ ꓘꓴꓽ ꓗꓪ ꓙꓽ ꓕꓳ ꓶ ꓢꓲ ꓠꓲꓹ ꓢꓳ ꓟꓽ ꓗꓴꓸ ꓛꓱꓽ ꓟꓬ ꓘꓶꓻ ꓠꓬꓲ ꓙ ꓔꓶ ꓙꓽ ꓒꓳ ꓫꓱ ꓶ ꓡꓯꓼ ꓬꓰ ꓟꓽ ꓗꓴꓸ ꓬꓯꓼ ꓒꓲ ꓔꓶ ꓠꓬꓲ ꓒꓴ ꓑꓸ ꓡꓳ꓿ ꓮ ꓠꓱ ꓒꓵꓽ ꓒ ꓦꓬꓼ ꓠꓬꓲ ꓗꓪ ꓮ ꓠꓱ ꓒꓵꓽ ꓟ ꓕꓲ ꓞꓲꓼ ꓗꓪ ꓞꓳ ꓓꓴꓽ ꓔꓲꓸ ꓠꓬꓲ ꓙ ꓙꓽ ꓡꓳ꓿ ꓐ ꓕꓴꓽ ꓑꓱꓸ ꓠꓬꓲ ꓮ ꓬꓰ ꓓꓳ ꓕꓳ ꓶ ꓢꓲ ꓠꓲꓹ ꓬꓲ ꓟꓽ ꓢꓳ ꓢꓪꓸ ꓒ ꓔꓴ ꓬꓲ ꓓꓵꓽ ꓟꓽ ꓗꓴꓸ ꓡꓳ ꓒꓱ ꓑꓸ ꓝꓲ ꓙꓰ ꓟꓽ ꓗꓴꓸ ꓡꓳꓸ ꓘꓶꓻ ꓡꓳꓸ ꓙꓳ ꓟꓽ ꓟꓳꓻ ꓚꓳ꓿ ꓘꓶꓻ ꓕꓯ ꓤꓶ ꓒꓵꓽ ꓒ ꓤꓶ ꓟꓲ ꓠꓯ ꓕꓳ ꓶ ꓢꓲ ꓠꓲꓹ ꓢꓳ ꓟꓽ ꓗꓴꓸ ꓬꓰ ꓟꓵ ꓪ ꓗꓴ ꓐꓰ ꓗꓬ ꓟꓲ ꓠꓯ ꓒꓴ ꓫꓵ ꓶ ꓡꓯ ꓬꓰ ꓟꓽ ꓗꓴꓸ꓿ꓘꓶꓻ ꓕꓯ ꓤꓶ ꓒꓵꓽ ꓒ ꓤꓶ ꓟꓲ ꓠꓯ ꓕꓳ ꓶ ꓢꓲ ꓠꓲꓹ ꓢꓳ ꓟꓽ ꓗꓴꓸ ꓬꓰ ꓟꓵ ꓪ ꓗꓴ ꓐꓰ ꓗꓬ ꓟꓲ ꓠꓯ ꓒꓴ ꓫꓵ ꓶ ꓡꓯ ꓬꓰ ꓟꓽ ꓗꓴꓸ꓿ ꓮ ꓠꓱ ꓒꓵꓽ ꓒ ꓦꓬꓼ ꓠꓬꓲ ꓐꓰ ꓮ ꓟꓶ ꓟ ꓣꓳ ꓦꓬꓼ ꓠꓬꓲ ꓠꓬ ꓟꓴꓽ ꓗꓪ ꓟꓲ ꓠꓯ ꓗꓷ ꓶ ꓡꓰꓳ꓿ ꓮ ꓔꓲꓸ ꓤ ꓧꓶ ꓟꓽ ꓫꓱꓸ ꓡꓳ꓿ ꓮ ꓟꓶ ꓟ ꓣꓳ ꓦꓬꓼ ꓠꓬꓲ ꓠꓬ ꓕꓳ ꓶ ꓢꓲ ꓠꓲꓹ ꓢꓴ ꓗꓳꓸ ꓡꓳ꓿ ꓢꓲ ꓒꓽ ꓗꓴꓸ ꓒ ꓓꓳ ꓡ ꓚꓬꓴ꓾ ꓓ ꓒ ꓡꓳ ꓑ ꓒꓬꓱꓼ ꓡ ꓚꓬꓴ꓾ ꓡꓳ ꓑ ꓜꓲ ꓓꓴ ꓣꓳ ꓜꓲ ꓓꓴ ꓑꓸ ꓜꓲ ꓜꓽ ꓫꓵꓽ ꓣꓳ ꓜꓽ ꓫꓵꓽ ꓢꓲ ꓠꓲꓹ ꓣꓱꓽ ꓢꓲ ꓙ ꓙꓽ ꓡꓳ꓿ ꓶꓻ ꓡꓯꓼ ꓒꓳꓹ ꓢꓲ ꓒꓴ ꓧꓪꓸ ꓡꓳ꓿ ꓟꓽ ꓔꓲꓸ ꓙ ꓒꓴ ꓙꓽ ꓪ ꓡꓰꓳ꓿ ꓟꓽ ꓘꓳꓼ ꓮ ꓙꓬ ꓓꓳ ꓪ ꓡꓰꓳ꓿ ꓢꓲ ꓠꓲꓹ ꓤꓶꓻ ꓔꓯ ꓖꓽ ꓗꓴꓸ ꓡꓳ꓿ ꓟꓲꓽ ꓕꓯꓽ ꓫꓵ ꓟ ꓟꓳꓻ ꓐ ꓡꓳ꓿ ꓠꓲꓹ ꓟꓲ ꓤꓶꓻ ꓤꓶꓻ ꓬꓰ ꓠꓬꓲ ꓟꓲ ꓠꓯ ꓕꓳ ꓶ ꓢꓲ ꓠꓲꓹ ꓢꓴ ꓗꓳ ꓡ ꓶꓻ ꓡꓯꓼ ꓬꓰ ꓩꓴ ꓫꓵꓽ ꓧꓪ ꓤꓶꓻ ꓫꓵꓽ ꓦꓬꓼ ꓠꓬꓲ ꓗꓪ ꓟꓽ ꓣꓳ ꓡꓰ ꓢꓴ ꓢꓲ ꓠꓲ ꓕꓳ ꓶ ꓮ ꓗꓷ ꓢꓴ ꓤꓶꓻ ꓫꓵꓽ ꓦꓬꓼ ꓠꓬꓲ ꓣꓳ ꓗꓷ ꓡꓯ ꓥꓪ ꓠꓲ ꓠꓯꓸ ꓟ ꓣꓳ ꓡꓰ ꓢꓴ ꓪꓴꓸ꓿ ꓮ ꓠꓱ ꓒꓱ ꓒ ꓦꓬꓼ ꓠꓬꓲ ꓗꓪ ꓮ ꓠꓱ ꓒꓱ ꓟ ꓕꓲ ꓞꓲꓼ ꓗꓪ ꓪꓽ ꓙꓲ ꓪꓽ ꓐꓹ ꓙꓬ ꓢꓲ ꓠꓬꓲ ꓢꓲ ꓠꓯꓸ ꓮꓸ ꓐꓬ ꓘꓴ ꓗꓪ ꓙꓬ ꓘꓳ ꓶ ꓢꓲ ꓠꓲ ꓢꓴ ꓟꓽ ꓗꓴꓸ ꓛꓱꓽ ꓟꓲ ꓘꓶꓻ ꓠꓬꓲ ꓙ ꓔꓶ ꓙ ꓒꓳ ꓫꓵꓻ ꓶ ꓡꓯꓼ ꓬꓰ ꓟꓽ ꓗꓴꓸ ꓬꓯꓼ ꓒꓲ ꓔꓶ ꓠꓬꓲ ꓒꓴ ꓑꓸ ꓡꓳ꓿ ꓮ ꓠꓱ ꓒꓱ ꓒ ꓦꓬꓼ ꓠꓬꓲ ꓗꓪ ꓮ ꓠꓱ ꓒꓱ ꓟ ꓕꓲ ꓞꓲꓼ ꓗꓪ ꓞꓳ ꓓꓳ ꓔꓲꓸ ꓠꓬꓲ ꓙ ꓙꓽ ꓡꓳ꓿ ꓐꓹ ꓔꓳ ꓐꓱ ꓠꓬꓲ ꓮ ꓬꓰ ꓓꓳ ꓘꓳ ꓶ ꓢꓲ ꓠꓲ ꓬꓲ ꓟꓽ ꓗꓴꓸ ꓢꓪꓸ ꓒ ꓕꓳ ꓬꓲ ꓬꓲ ꓟꓽ ꓗꓴꓸ ꓣꓳ ꓒꓱ ꓑꓸ ꓝꓲ ꓬꓲ ꓟꓽ ꓗꓴꓸ ꓡꓳꓸ ꓘꓶꓽ ꓡꓳꓸ ꓙꓳ ꓟꓽ ꓟꓳꓻ ꓚꓳ꓿ ꓮ ꓠꓱ ꓒꓱ ꓒ ꓦꓬꓼ ꓠꓬꓲ ꓐꓰ ꓮ ꓟꓶ ꓟ ꓣꓳ ꓦꓬꓼ ꓠꓬꓲ ꓠꓬ ꓟꓴꓽ ꓗꓪ ꓠꓲ ꓠꓯ ꓘꓶꓸ ꓶ ꓡꓰꓳ꓿ ꓮ ꓔꓲꓸ ꓤ ꓶꓻ ꓟꓽ ꓫꓱꓸ ꓡꓳ꓿ ꓮ ꓟꓶ ꓟ ꓣꓳ ꓦꓬꓼ ꓠꓬꓲ ꓠꓬ ꓕꓳ ꓶ ꓢꓲ ꓠꓲꓹ ꓢꓴ ꓗꓳꓸ ꓡꓳ꓿ ꓢꓲ ꓒꓽ ꓗꓴꓸ ꓒ ꓓꓳ ꓡ ꓚꓬꓴ꓾ ꓓ ꓒ ꓡꓳ ꓑ ꓒꓬꓱꓼ ꓡ ꓚꓬꓴ꓾ ꓡꓳ ꓑ ꓜꓲ ꓓꓴ ꓣꓳ ꓜꓲ ꓓꓴ ꓑꓸ ꓜꓲ ꓜꓽ ꓫꓵꓽ ꓣꓳ ꓜꓽ ꓫꓵꓽ ꓢꓲ ꓠꓲꓹ ꓣꓱꓽ ꓢꓲ ꓙ ꓙꓽ ꓡꓳ꓿ ꓶꓻ ꓡꓯꓼ ꓒꓳꓹ ꓢꓲ ꓒꓴ ꓧꓪꓸ ꓡꓳ꓿ ꓟꓽ ꓔꓲꓸ ꓙ ꓒꓴ ꓙꓽ ꓪ ꓡꓰꓳ꓿ ꓟꓽ ꓘꓳꓼ ꓮ ꓙꓬ ꓓꓳ ꓪ ꓡꓰꓳ꓿ ꓢꓲ ꓠꓲꓹ ꓤꓶꓻ ꓔꓯ ꓖꓽ ꓗꓴꓸ ꓡꓳ꓿ ꓟꓲꓽ ꓕꓯꓽ ꓫꓵ ꓟ ꓟꓳꓻ ꓐ ꓡꓳ꓿ ꓢꓲ ꓫꓵꓽ ꓦꓬꓼ ꓠꓬꓲ ꓗꓪ ꓟꓽ ꓣꓳ ꓡꓰ ꓢꓴ꓿ ꓫꓬꓹ ꓧꓪ ꓐꓴ ꓡ ꓧꓪ ꓧꓪ ꓥ꓿ ꓮ ꓟꓶ ꓢ ꓠꓬꓲ ꓟꓳꓸ ꓧꓪ ꓠꓬꓲ ꓥ ꓢ ꓟꓳ ꓮ ꓪꓴꓽ ꓡꓯꓼ ꓗꓷ ꓡꓲ ꓢꓴ ꓥꓳ ꓓꓳ ꓝꓲ ꓔꓲ ꓧꓪ ꓑꓰ ꓡꓳ ꓥ꓿ ꓮ ꓪꓴꓽ ꓡꓲ ꓢꓴ ꓥꓳ ꓑ ꓗ ꓖꓳ ꓥꓳ ꓟ ꓠꓬ ꓕ ꓚꓲ ꓟꓽ ꓥ ตำบลช้างคลาง ꓥ อำเภอเมือง จังหวัดเชียงใหม่ ꓥ꓿ สถานีวิทยุ ꓥ กระจายเสียงแห่งประเทศไทย จังหวัดเชียงใหม่ ꓬꓲ ꓟꓶ ꓫꓬꓼ ꓬꓲ ꓡ ꓐꓳ ꓬꓲ ꓘꓪ ꓕꓲ ꓥꓳ ꓟ ꓠꓬ AM 1476 ꓦꓶ ꓗꓪ ꓓꓳ ꓚ ꓮ ꓕꓲ ꓕ ꓪꓳ ꓩꓲ ꓐꓴ ꓡꓯꓼ ꓥ ꓬꓲ ꓒꓰꓼ ꓥꓳ ꓐꓳ ꓦꓶ สวท เชียงใหม่ ꓥ AM 1476 ꓗꓲ ꓡꓳ ꓦꓶ ꓕꓲ ꓡꓰ ꓡꓯꓼ ꓢꓴ ꓬꓰ ꓥ꓿ ꓮ ꓪꓳ ꓡꓲ ꓢꓴ ꓥꓳ ꓥꓳ ꓟ ꓠꓬ ꓥ ꓠꓯꓼ ꓠꓯꓼ ꓕꓲ ꓧꓪ ꓠꓯꓼ ꓠꓯꓼ ꓐꓯ ꓦꓶ ꓞꓳ ꓟꓳꓸ ꓧꓪ ꓠꓬꓲ ꓚꓰꓸ ꓟꓳꓸ ꓕꓲ ꓟꓳꓼ ꓡꓳ ꓟ ꓠꓬ ꓠꓬꓲ ꓟꓳꓸ ꓧꓪ ꓠꓬꓲ ꓢ ꓟꓳꓸ ꓥ ꓕꓲ ꓠꓬꓲ ꓟ ꓦꓶ ꓠꓬꓲ ꓧꓪ ꓓꓳ ꓫꓵ ꓧꓪ ꓥ꓿ ꓠꓯꓸ ꓟꓲ ꓕꓲ ꓠꓬꓲ ꓥꓳ ꓟ ꓠꓬ ꓠꓽ ꓪꓽ ꓠꓬꓲ ꓥ 9:27 ꓠꓬꓲ ꓢꓯꓸ ꓠꓯꓼ ꓐꓯ ꓦꓶ ꓠꓽ ꓞꓳ ꓠꓬꓲ ꓪꓽ ꓠꓬꓲ ꓐꓯ ꓦꓶ ꓠꓽ ꓠꓬꓲ ꓐꓯ ꓡꓳ ꓥ꓿ ꓠꓽ ꓞꓳ ꓠꓬꓲ ꓠꓽ ꓠꓬꓲ ꓐꓯ ꓦꓶ วันหยุดราชการ ꓫꓵ ꓧꓪ ꓥ꓿ ꓝꓮꓲ ꓕꓲ ꓗꓹ ꓕꓲ ꓪꓽ ꓢꓯꓸ ꓠꓯꓼ ꓠꓬ ꓦꓶ ꓠꓽ ꓪꓽ ꓠꓬꓲ ꓦ ꓐꓯ ꓠꓬꓲ อำเภอ ꓙꓲ ꓢꓴ ꓙꓲ ꓥ ꓪ ꓢ ꓡ ꓗ ꓪ ꓙꓲ ꓢꓴ ꓙꓲ ꓥ ꓪꓽ ꓕꓲ สถานที่ราชการ ꓟ ꓠꓬ ꓦꓶ ꓠꓽ ꓞꓳ ꓠꓬꓲ ꓠꓽ ꓠꓬ ꓢꓴ ปิดทางการ ꓬꓰ ꓥ꓿ ꓟ ꓦꓶ ꓗꓳ ꓡ ꓦꓶ ꓗꓳ ꓡ ꓦꓶ ꓕꓲ ꓬꓰ ꓪꓳ ꓕꓲ ꓗꓹ ꓕꓲ ꓪꓽ ꓦꓶ ꓟꓽ ꓢꓷꓸ ꓕꓲ ꓙꓲ ꓢꓴ ꓙꓳ ꓫꓵ ꓥ ꓐꓯ ꓦꓶ ꓥꓪ ꓦꓶ ꓝꓲ ꓟꓶ ꓐꓯ ꓦꓶ ꓕꓲ ꓑ ꓕꓯ ꓑ ꓕꓲ ꓑ ꓗ ꓚꓬꓴ ꓔꓶ ꓬꓰ ꓓ ꓥ꓿ ꓝꓮꓲ ꓕꓲ ꓗꓹ ꓕꓲ ꓪꓽ ꓠꓬ ꓦꓶ ꓢꓯꓸ ꓠꓯꓼ ꓦꓶ สถานที่ ꓕꓲ ꓪꓳ หน่วยงาน ꓪ ꓙꓲ ꓠꓬꓲ ꓕꓲ ꓔꓳ ꓬꓰ ꓐꓯ ꓦꓶ ꓢꓴ ꓟꓽ ꓒꓴ ꓥ꓿ ꓮ ꓣꓳ ꓒ ꓙꓰ ꓐꓯ ꓠꓬ ꓦꓶ ꓠꓽ ꓕꓲ ꓠꓬꓲ ꓧꓪ ꓠꓬꓲ ꓠꓽ ꓪꓽ ꓠꓬ ꓥ ꓕꓲ ꓬꓰ วันเวลาราชการ ꓥ 8 ꓟꓳꓸ ꓧꓪ ꓠꓬꓲ ꓦꓶ ꓟꓶ ꓘꓶꓽ ꓥꓳ ꓡꓲ ꓟꓳꓸ ꓗꓷ ꓞꓲ ꓥ ꓫꓵ ꓧꓪ ꓥ꓿ ꓮ ꓕꓲ ꓠꓬꓲ ꓥ ꓠꓲꓸ ꓟꓲ ꓕꓲ ꓟꓳꓼ ꓡꓳ ꓦꓶ ꓮ ꓪꓳ ꓫꓬꓹ ꓧꓪ ꓕ ꓥꓪ ꓦꓶ ꓕꓲ ꓟ ꓑꓲ ꓟꓸ ꓶ ꓕꓲ ꓟ ꓢꓲ ꓚꓰ ꓫꓵ ꓟ ꓥꓳ ꓐꓯ ꓦꓶ ꓕꓲ ꓟ ꓦꓶ เรื่องสถานการณ์น้ำท่วม ꓥ꓿ ꓮ ꓟꓶ ꓢ ꓥꓳ ꓐꓯ ꓠꓬ ꓥ ꓚꓰ ꓟꓽ ꓐꓯ ꓦꓶ ꓠꓲꓸ ꓟꓲ ꓕꓲ ꓠꓬꓲ ꓟ ꓦꓶ ꓥ ꓮ ꓟꓯ ꓟꓶ ꓘꓶꓽ ꓗꓳ ꓡ ꓟ ꓦꓶ ꓠꓬ ꓪ แม่น้ำปิง ꓦꓶ ꓕꓲ ꓠꓬꓲ ꓗꓷ ꓕꓲ ꓠꓬꓲ ꓥꓳ ꓕꓲ ꓚꓳ ꓟꓳꓸ ꓕꓲ ꓚꓳ ꓟꓳꓸ ꓗꓷ ꓬꓰ ꓕꓲ ꓚꓳ ꓟꓳꓸ ꓦꓶ ꓥꓪ ꓬꓲ ꓮ ꓙ ꓦꓶ ꓥꓳ ꓮ ꓡ 10 ꓢꓯꓸ ꓥꓳ 20 ꓢꓯꓸ ꓕꓲ ꓡꓰ ꓕꓲ ꓡꓰ ꓕꓲ ꓮ ꓕꓲ ꓠꓬꓲ ꓫꓱ ꓙ ꓫꓵ ꓧꓪ ꓥ꓿ ꓮ ꓕꓲ ꓠꓬꓲ ꓦꓶ ꓟꓶ ꓢ ꓐꓯ ꓦꓶ ꓥꓳ ꓕ ถนนเส้นช้างคลาง ꓥꓳ ꓐꓯ ꓠꓬ ꓥ ꓠꓯꓹ ꓑ ꓤ ꓗ ꓑꓳꓸ ꓬꓯꓼ ꓡ ꓟ ꓦꓶ ꓕꓲ ꓖ ꓔꓳ ꓦꓶ ꓠꓬ ꓮ ꓙ ꓦꓶ ꓕꓲ ꓡꓰ ꓫꓱ ꓙ ꓥ ꓡꓳ ꓦꓶ ꓕꓲ ꓡꓰ ꓗꓳꓸ ꓓꓻ ꓥ ꓫꓵ ꓧꓪ ꓥ꓿ ꓮ ꓖ ꓦꓶ ꓗꓪ ꓕꓲ ꓖ ꓔꓳ ꓙ ꓥ ꓗꓪ ꓕꓲ แม่น้ำปิง ꓘꓹ ꓒ ꓕꓲ ꓚ ꓐꓯ ꓠꓬ ꓥ ꓤ ꓖꓴ ꓕꓲ ꓖ ꓚꓳ ꓦꓶ ꓡꓳ ꓗꓳꓸ ꓟꓽ ꓠ ꓫꓵ ꓧꓪ ꓥ꓿ ꓕꓲ ꓖ ꓔꓳ ꓦꓶ ꓡꓳ ꓡꓳ ꓘꓶꓽ ꓓꓳ ꓡꓳ ꓗꓯ ꓓꓳ ꓥ ꓗꓪ ꓬꓲ ꓡꓳ ꓕꓲ ꓪꓯꓼ ꓤ ꓐꓯ ꓠꓬ ꓦꓶ ꓮ ꓡ ꓙꓲ ꓟꓽ ꓓ ꓥ꓿ ꓒ ꓚꓬ ꓐꓯ ꓦꓶ ꓡꓳ ꓗꓪ ꓬꓲ ꓔꓯ ꓡꓳ ꓗꓪ ꓐꓽ ꓗꓪ ꓬꓳ ꓢꓴ ꓠꓹ ꓟ ꓠꓬ ꓦꓶ ꓕꓲ ꓖ ꓔꓳ ꓦꓶ ꓙꓲ ꓠ ꓫꓵ ꓧꓪ ꓥ꓿ ꓮ ꓐꓯ ꓦ ꓐꓳ ꓟ ꓮ ꓟ ꓮ ꓡꓲ ꓕꓲ ꓢꓯꓸ ꓕꓽ ꓙꓰ ꓦꓶ ꓥ꓿ ꓮ ꓡꓲ ꓕꓲ ꓗꓷ ꓙꓰ ꓦꓶ ꓮ ꓪꓴꓽ ꓬꓲ ꓘꓳ ꓟꓳ ꓦꓶ ꓔꓯ ꓖꓼ ꓗꓴ ꓠꓬꓲ ꓥ ꓖꓼ ꓔꓳ ꓙꓰ ꓫꓬ ꓗꓪ ꓥ꓿ ꓮ ꓗꓷ ꓦꓶ ꓮ ꓟꓯ ꓐꓯ ꓠꓬ ꓦꓶ ꓥꓳ ꓮ ꓟꓯ ꓫꓵ ꓟꓯ ꓮ ꓟꓯ ꓫꓵ ꓟꓯ ꓮ ꓟꓯ ꓚꓰ ꓫꓵ ꓟꓯ ꓠꓽ ꓟꓯ ꓦꓶ ꓥ ꓮ ꓪꓴꓽ ꓟ ꓦꓶ ꓙ ꓖꓴ ꓗꓴ ꓟ ꓠꓽ ꓥ ꓕ ꓪꓴꓽ ꓢ ꓕꓽ ꓠꓲ ꓦꓶ ꓮ ꓙꓬ ꓦꓶ ꓠꓽ ꓕꓳ ꓬꓰ ꓟ ꓥꓳ ꓟꓲ ꓢꓴ ꓦꓶ ꓡ ꓟ ꓠꓽ ꓫꓬ ꓗꓪ ꓥ꓿ ꓮ ꓟꓯ ꓕꓲ ꓠꓬꓲ ꓦꓶ ꓮ ꓙꓬ ꓧꓶ ꓙꓬ ꓥ꓿ ꓮ ꓡꓲ ꓐꓯ ꓦꓶ ꓮ ꓟꓯ ꓟꓶ ꓗꓷ ꓗꓳ ꓡ ꓟ ꓦꓶ ꓠꓬꓲ ꓥ ꓮ ꓙꓬ ꓦꓶ ꓮ ꓔꓲ ꓠꓬ ꓕꓲ ꓡꓰ ꓫꓱ ꓡꓰ ꓚꓬ ꓥ꓿ ꓮ ꓙꓬ ꓫꓱ ꓡꓰ ꓥꓳ ꓟ ꓠꓬ ꓦꓶ ꓥ ꓕꓲ ꓟ ꓦꓶ ꓟꓲ ꓕꓲ ꓟ ꓫꓬ ꓗꓪ ꓥ꓿ ꓮ ꓙꓬ ꓫꓱ ꓗꓷ ꓠꓬ ꓐꓯ ꓦꓶ ꓥ ꓗꓪ ꓪꓴꓽ ꓟꓲ ꓠꓯ ꓑꓲ ꓘꓶ ꓚꓬ ꓢꓴ ꓐꓯ ꓦꓶ ꓡ ꓑ ꓛꓲ ꓥ ꓕꓱ ꓡ ꓑ ꓛꓲ ꓮ ꓙꓬ ꓦꓶ ꓬꓰ ꓔ ꓬꓯꓼ ꓡ ꓟ ꓥꓳ ꓡ ꓑ ꓛꓲ ꓟ ꓦꓶ ꓞꓲ ꓠ ꓗꓹ ꓟꓳ ꓥꓳ ꓜꓲ ꓝꓲ ꓟꓳ ꓦꓶ ꓙꓳ ꓔꓯ ꓗꓹ ꓔꓳ ꓐꓯ ꓥ꓿ ꓮ ꓡ ꓑ ꓛꓲ ꓣꓳ ꓟ ꓥꓳ ꓕꓲ ꓠꓬꓲ ꓦꓶ ꓬꓰ ꓟ ꓢ ꓬꓰ ꓠꓱ ꓥ ꓦꓶ ꓥ ꓕꓱ ꓠꓱ ꓥ ꓡ ꓕ ꓐꓯ ꓦꓶ ꓥ ꓡ ꓠꓬꓲ ꓗꓪ ꓫꓵ ꓥ ꓬꓰ ꓞꓳ ꓞꓲ ꓟꓲ ꓡ ꓠꓬꓲ ꓕꓲ ꓮ ꓪꓴꓽ ꓮ ꓟ ꓮ ꓡꓲ ꓕꓲ ꓦꓲ ꓟ ꓥꓳ ꓮ ꓡꓲ ꓦ ꓢ ꓢꓯꓼ ꓦ ꓬꓰ ꓟ ꓦꓶ ꓠꓬ ꓡ ꓕꓲ ꓡꓰ ꓗꓹ ꓔꓳ ꓬꓰ ꓡ ꓥꓳ ꓑ ꓟꓶ ꓦꓲ ꓡ ꓫꓵ ꓥ ꓟ ꓦꓶ ꓬꓰ ꓕꓲ ꓡꓰ ꓙꓳ ꓫꓵ ꓥ꓿ ꓕꓲ ꓟ ꓦꓶ ꓕ ꓮ ꓟ ꓦꓶ ꓢ ꓕ ꓠ ꓗꓹ ꓚꓲ ꓟꓽ ꓟ ꓥ ꓕꓲ ꓪꓴꓽ ꓟꓲ ꓠꓹ ꓑꓲ ꓗꓪ ꓮ ꓙꓬ ꓮ ꓘꓶ ꓟꓳ ꓐꓯ ꓥꓳ ꓠꓹ ꓕꓳ ꓬꓰ ꓟ ꓥ ꓮ ꓐꓹ ꓦꓶ ꓟ ꓢ ꓦꓶ ꓠꓬ ꓕꓲ ꓠꓬ ꓫꓵ ꓡꓰ ꓫꓵ ꓗꓪ ꓥ꓿ ꓖꓳ ꓕꓲ ꓠꓬ ꓐꓹ ꓦꓶ ꓬꓰ ꓪꓽ ꓠꓬꓲ ꓟ ꓟ ꓠꓬ ꓦꓶ ꓥ ꓮ ꓡ ꓬꓲ ꓘꓪ ꓟ ꓢꓴ ꓐꓹ ꓦꓶ ꓥꓪ ꓟꓲ ꓟ ꓞꓲ ꓙꓽ ꓫꓵ ꓥ꓿ ꓮ ꓟ ꓢ ꓐꓹ ꓦꓶ ꓡꓲ ꓟꓲ ꓠꓬꓲ ꓞꓲ ꓥꓳ ꓕꓲ ꓦ ꓞꓲ ꓠꓬ ꓫꓵ ꓔꓯ ꓫꓵ ꓥ꓿ ꓬꓰ ꓐꓹ ꓦꓶ ꓢꓲ ꓠꓯ ꓥꓳ ꓮ ꓠꓲ ꓟꓲ ꓗꓹ ꓐꓳ ꓙꓬ ꓦꓶ ꓠꓬ ꓕꓲ ꓠꓬꓲ ꓗꓹ ꓠꓬꓲ ꓥ ꓕꓲ ꓡꓰ ꓕꓲ ꓠꓬꓲ ꓬꓰ ꓐꓹ ꓫꓵ ꓗꓪ ꓥ꓿ ꓟ ꓦꓶ ꓮ ꓟ ꓢ ꓐꓹ ꓦꓶ ꓥ ꓕꓲ ꓬꓰ ꓧ ꓡ ꓥ꓿ ꓕꓲ ꓕꓲ ꓟ ꓥꓳ ꓟ ꓠꓬ ꓟ ꓦꓶ ꓮ ꓪꓴꓽ ꓕꓲ ในพื้นที่ ꓥ ꓮ ꓪꓴꓽ ꓗꓪ พื้นที่ ꓪ น้ำท่วม ꓬꓲ ꓥꓳ ꓟ ꓠꓬ ꓥ ꓮ ꓟ ꓢ ꓕꓲ ꓬꓰ รัฐบาล ꓥ ครม. ꓥ ครม. ꓬꓰ ꓟ ꓠꓬ ꓦꓶ ꓮ ꓐꓹ ꓕꓲ ꓪꓴꓽ ในพื้นที่ ꓥ ꓖꓪ ꓙ ꓙꓲ ꓢꓴ ꓡꓯ ผู้ประสบภัยน้ำท่วม ꓢꓴ ꓡꓯ ꓬꓲ ꓙꓳ ꓟ ꓥ ꓮ ꓔꓳ ꓕꓲ ꓮ ꓔꓳ ꓒꓵꓽ ꓗꓴ ꓦ ꓕꓯ ꓥꓳ ꓟ ꓠꓬ ꓥ ꓕꓲ ꓟ ꓦꓶ ꓟꓽ ꓖꓳ ꓐꓯ ꓫꓵ ꓥ꓿ ꓩꓲ ꓩꓲ ꓖꓶ ꓬꓰ ꓫꓵ ꓥ꓾ ꓩꓲ ꓩꓲ ꓖꓶ ꓬꓰ ꓫꓵ ꓕꓲ ꓗꓴ ꓦ ꓕꓯ ꓟ ꓥ꓿ ꓮ ꓕꓯ ꓐꓯ ꓕꓲ ꓮ ꓔꓳ ꓒꓵꓽ ꓞꓲ ꓦ ꓕꓯ ꓥꓳ ꓟ ꓠꓬ ꓦꓶ ꓥ ꓞꓲ ꓦ ꓐꓯ ꓦꓶ ꓮ ꓐ ꓔꓲ ꓟ ꓠꓴ ꓥꓳ꓿ ꓞꓲ ꓦ ꓕꓯ ꓟ ꓦꓶ ꓬꓰ ꓮ ꓔꓳ ꓒꓵꓽ 30% ꓕꓲ ꓡꓰ ꓬꓯꓼ ꓐꓯ ꓫꓵ ꓗꓪ ꓥ꓾ 30% ꓕꓲ ꓬꓯꓼ ꓐꓯ ꓫꓵ ꓥ꓿ ꓮ ꓡꓲ ꓐꓯ ꓕꓲ ꓗꓴ ꓦ ꓕꓯ ꓐꓯ ꓦꓶ ꓮ ꓔꓳ ꓒꓵꓽ ꓐꓯ ꓟ ꓛꓲ ꓐꓯ ꓥ꓿ ꓕꓲ ꓟ ꓠꓬ ꓦꓶ ꓕꓲ ꓪꓴꓽ ꓗꓪ ꓮ ꓡꓲ ꓔꓳ ꓪ น้ำท่วม ꓬꓲ ꓢꓴ ꓡ ꓥꓪ ꓕꓲ ꓡꓰ ꓬꓲ ꓙꓳ ꓫꓵ ꓥ ꓗꓪ พื้นที่น้ำท่วม ꓬꓲ ꓗꓪ ꓥ ꓕꓲ ꓬꓰ ประสบภัยน้ำท่วม ꓕꓲ ꓔꓳ ꓙꓳ ꓢꓴ ꓡ ꓥꓪ ꓬꓰ ครม. ꓮ ꓔꓳ ꓒꓵꓽ ꓗꓴ ꓮ ꓐ ꓗꓴ ꓮ ꓐ ꓗꓴ ꓟ ꓕꓲ ꓪꓴꓽ ꓗꓴ ꓦ ꓕꓯ ꓮ ꓔꓳ ꓒꓵꓽ ꓥ ꓟ ꓦꓶ ꓑꓷ ꓑꓷ ꓡꓰ ꓖꓶ ꓬꓰ ꓫꓵ ꓥ ꓟ ꓖꓳ ꓔꓳ ꓒꓵꓽ ꓥ ꓖꓳ ꓟ ꓦꓶ ꓕꓲ ꓞꓲ ꓦ ꓞꓲ ꓦ ꓐꓯ ꓦꓶ 30% ꓞꓲ ꓬꓰ ꓐꓯ ꓫꓵ ꓥ ꓟ ꓦꓶ ꓕꓲ ꓟ ꓑꓲ ꓟ ꓫꓬ ꓥ ꓪ ꓫꓳ ꓡ ꓥ꓿ ꓔꓲ ꓕꓲ ꓟ ꓥꓳ ꓟ ꓠꓬ ꓥ ꓕꓲ ꓟ ꓦꓶ ꓬꓲ ꓘꓳ ꓟꓳ ꓫꓵ ꓠꓴ ꓪ ꓕꓲ ꓟ ꓟꓳ ꓥ ꓕꓲ ꓟ ꓦꓶ ꓬꓰ ꓐꓯ ꓠꓬ ꓦꓶ ꓟ ꓢ ꓙꓳ ꓮ ꓪꓴꓽ จังหวัดเชียงราย ꓥ ꓙꓳ ꓚꓲ ꓦꓬꓼ ꓢꓴ ꓡ ꓥ ꓕꓲ ꓟ ꓢ ꓪꓴꓽ รัฐบาล ꓬꓰ เยียวยา ꓬꓲ ꓙꓳ ꓟ ꓥꓳ ꓟ ꓦꓶ ꓛꓳ ꓡꓯ ꓥ ꓬꓲ ꓪꓴꓸ ꓕꓲ ꓪꓴꓸ ꓟ ꓦꓶ 3623 ꓦꓲ ꓕꓲ ꓡꓰ ꓬꓲ ꓙꓳ ꓟ ꓥ ꓫꓵ ꓧꓪ ꓥ ꓕꓲ ꓟ ꓕꓲ ꓪꓳ ꓡꓳ ꓬꓰ รัฐบาล ꓧꓪ ꓠꓬꓲ ꓕꓲ ꓡꓰ ꓬꓲ ꓙꓳ ꓟ ꓥ꓿ ꓮ ꓕꓲ ꓐꓯ ꓥꓳ ꓟ ꓠꓬ ꓕꓲ ꓬꓰ ꓮ ꓐꓯ ꓧꓳ ꓪꓳ ꓥꓶ ꓥꓳ ꓟ ꓠꓬ ꓦꓶ 3045 ꓡ ꓐ ꓞꓲ ꓕꓲ ꓟ ꓕꓲ ꓪꓳ ช่วยเหลือ ꓥ ช่วยเหลือ ꓕꓲ ผู้ประสบภัย ꓥꓳ ปี 67 ꓥ ꓕꓲ ꓕꓲ ꓘꓳ ꓟ ꓥ ꓕꓲ ꓪꓳ น้ำท่วม ꓢꓴ ꓡ ꓬꓰ ꓬꓲ ꓥꓳ ꓟ ꓔ ꓡ ꓟ ꓥꓳ 30 ꓡ ꓟ ꓞꓲ ꓕꓲ ꓔ ꓡ ꓟ ꓥ꓿ ꓮ ꓕꓲ ꓐꓯ ꓦꓶ ꓠꓲꓹ ꓟꓲ ꓕꓲ ꓟ ꓦꓶ ꓬꓲ ꓙꓳ ꓗꓷ ꓟ ꓦꓶ ꓠꓬ 3623 ꓦꓲ ꓢꓲ ꓡꓰ ꓬꓲ ꓙꓳ ꓐꓯ ꓥ ꓫꓵ ꓧꓪ ꓥ ꓕꓲ ꓟ ꓦꓶ ꓮ ꓐꓯ ꓕꓲ ꓪꓳ ꓗꓪ ตัวเมือง อำเภอเชียงราย ꓥ ꓕꓲ ꓠꓬꓲ ꓦꓶ อำเภอแม่สาย ꓥꓳ ꓕꓲ ꓠꓬꓲ ꓦꓶ อำเภอขุนตาล ꓥ อำเภอขุนตาล ꓥꓳ ꓟ ꓠꓬ 96 ꓦꓲ ꓥ ꓕꓲ ꓠꓬꓲ ꓕꓲ ꓪꓳ อำเภอแม่สาย ꓥꓳ ꓟ ꓠꓬ ꓦꓶ ꓠꓬꓲ ꓝꓲ ꓔꓴ ꓚꓱꓹ 222 ꓠꓬꓲ 222 ꓠꓬꓲ 22 ꓦꓲ ꓥ ꓕꓲ ꓠꓬꓲ ꓕꓲ ꓪꓳ อำเภอเมือง ꓥꓳ ꓟ ꓠꓬ ꓥ อำเภอเมือง จังหวัดเชียงราย ꓐꓯ ꓦꓶ 3305 ꓦꓲ ꓞꓲ ꓕꓲ ꓡꓰ ꓙꓳ ꓫꓵ ꓥ ꓟ ꓦꓶ จำนวน ꓥꓳ ꓕꓲ ꓗꓪ ꓢꓴ ผู้เสียหาย ꓢꓴ ꓥ ꓪꓳ น้ำท่วม ꓬꓰ ꓟ ꓥ꓿ ꓮ ꓕꓲ ꓐꓯ ꓥꓳ ꓟ ꓠꓬ ꓦꓶ ꓒꓬꓽ ꓒ ꓢꓳ ꓥꓳ ꓟ ꓠꓬ ꓦꓶ 3000 ꓥ 3620 23 ꓦꓲ ꓥ ꓕꓱ ꓟ ꓧꓶ ꓛꓳ ꓡꓯ ꓥ ꓬꓲ ꓪꓴꓸ ꓓꓴ ꓟ ꓥ ꓕꓱ ꓬꓰ ꓧꓳ ꓐ ꓬꓲ ꓙꓳ ꓟ ꓥ ꓫꓳ ꓥ꓿ ꓕꓱ ꓐ ꓧꓶ ꓑꓲ ꓧꓪ ꓪꓴ ꓔꓲ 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 ꓬꓰ ꓟ ꓬꓰ ꓧꓶ ꓔꓲ ꓔꓲ สามอำเภอ ꓐꓯ ꓥ ꓫꓳ ꓥ꓿ ꓟ ꓧꓶ ꓮ ꓚ ꓬꓲ ꓘꓳ ꓟꓳ ꓮ ꓡꓲ ꓙꓳ ꓧꓶ ꓕꓲ ꓧꓪ ꓡꓰ ꓑꓲ ꓟ ꓥ ꓪꓴ ꓫꓳ ꓥ꓿ ꓕꓱ ꓐ ꓧꓶ ꓬꓰ ꓬꓲ ꓙꓳ ꓟ ꓧꓶ ꓠꓬ ꓛꓳ ꓡꓯ ꓠꓬ ꓧꓶ 3623 ꓦꓲ ꓥ꓿ ꓕꓱ ꓟ ꓬꓰ ꓡ ꓔ ꓐ ꓬꓲ ꓙꓳ ꓟ ꓥ꓿ ꓥꓳ ꓬꓰ ꓬꓲ ꓥꓳ ꓑ ꓟ ꓐ ꓧꓶ ꓡ 3 ꓡ ꓪꓴ ꓞꓲ ꓡꓰ ꓝꓲ ꓙꓽ ꓗ ꓓ ꓟ ꓥ꓿ ꓟ ꓧꓶ ꓙꓳ ꓪꓴ ꓚꓰ ꓦꓬꓼ ꓢꓴ ꓡꓯ ꓬꓲ ꓙꓳ ꓟ ꓥ꓿ ꓔꓲ ꓕꓲ ꓟ ꓥꓳ ꓐꓯ ꓠꓬ ꓥ ꓕꓲ ꓟ ꓧꓶ ꓥꓪ ꓪꓴ ꓫꓳ ꓕꓲ ꓟ ꓑꓲ ꓟ ꓫꓬ ꓟꓶ ꓢ ꓣꓳ ꓬꓰ กรมอุตุนิยมวิทยา ꓥ꓿ ꓕꓱ ꓟꓵꓽ ꓗꓳꓽ ꓠꓬꓲ ꓢꓴ ꓔꓲ ꓠꓬꓲ ꓢꓴ ꓬꓰ ꓑ ꓗ ꓚꓬꓴ ꓔꓶ ꓩꓴ ꓡ ꓥ꓿ ꓮ ꓪꓴ ภาคเหนือ ꓥꓳ ꓐꓯ ꓠꓬ ꓥ บางพื้นที่ ꓧꓶ ꓟꓶꓽ ꓦ ꓡꓬ ꓟ ꓧꓶ ꓙꓳ ꓥ꓿ ꓢ ꓘꓪ ꓐꓯ ꓟꓶꓽ ꓦ ꓡꓬ ꓫꓴ ꓧꓶ ꓥ ꓐꓯ ꓧꓶ ꓪꓴ ꓕꓱ ꓮ ꓙꓬ ꓡꓴ ꓘꓴꓽ ꓒ ꓕꓲ ꓙ ꓢꓴ ꓥꓳ ꓕꓱ ꓪꓴ ꓪꓴ ꓙꓳ ꓐꓯ ꓙ ꓢꓴ ꓐꓯ ꓠꓬ ꓧꓶ ꓑꓲ ꓧꓪ ꓟꓶꓽ ꓦ ꓗꓷ ꓒ ꓡꓬ ꓟ ꓠꓬ ꓧꓶ ꓮ ꓟ ꓧꓶ ꓔꓯ ꓩ ꓡ ꓐꓯ ꓫꓵ ꓥ ꓔꓯ ꓤ ꓟꓳ ꓥ꓿ ꓢ ꓑꓲ ꓧꓪ ꓟꓶꓽ ꓦ ꓗꓷ ꓒ ꓡꓬ ꓐꓯ ꓧꓶ ꓮ ꓙꓬ ꓙꓬ ꓟ ꓟꓲ ꓛꓬ ꓗꓪ ꓬꓰ ꓟ ꓧꓶ ꓙꓳ ꓫꓵ ꓥ ꓐꓯ ꓧꓶ ꓪꓴ ꓮ ꓣꓳ ภาคเหนือ ꓐꓯ ꓧꓶ บางพื้นที่ ꓬꓰ ꓧꓶ ꓟꓶꓽ ꓦ ꓡꓬ ꓟ ꓧꓶ ꓙꓳ ꓐꓯ ꓥ꓿ ꓔꓲ ꓠꓬꓲ ꓕꓲ ꓕꓲ ꓟ ꓥꓳ ꓐꓯ ꓠꓬ ꓥ ꓕꓲ ꓟ ꓧꓶ ꓮ ꓟꓶ ꓢ ꓧꓶ ꓪꓴ ꓑꓲ ꓧꓪ ꓟ ꓕꓳ ꓡꓳ ꓢ ꓟꓶ ꓕꓱ ꓗꓽ ꓠꓬ ꓢꓴ ꓐꓯ ꓧꓶ ꓗꓪ ꓩꓰ-ꓐꓴ ꓐꓯ ꓥ ꓔꓲ-ꓔꓳ ꓗꓪ ꓐꓯ ꓮ ꓪꓴ ꓮ ꓟꓶ ꓢ ꓗꓪ ꓬꓲ ꓘꓹ ꓕꓳ ꓟ ꓙꓳ ꓥꓳ꓿ ꓗꓪ ꓪꓴ ꓟꓯꓸ ꓘꓹ ꓥ ꓮ ꓪꓴ ꓟꓯꓸ ꓘꓹ ꓮꓳ-ꓡꓯ ꓐꓯ ꓠꓴ ꓥꓳ꓿ ꓗꓪ ꓪꓴ ꓮꓳ-ꓡꓯ ꓧꓪ ꓠꓬꓲ ꓚꓬ ꓢꓲ ꓚꓬ ꓟ ꓪꓴ ꓥ꓿ ꓮ ꓟꓶ ꓢ ꓢꓲ ꓬꓲ ꓘꓹ ꓘꓶ ꓟꓳ ꓐꓯ ꓧꓶ ꓗꓪ ꓐꓯ ꓧꓳ ทองคำ ꓥ ꓗꓪ ꓪꓴ ꓫꓵꓻ ꓪꓴ ꓟ ꓫꓵꓻ ꓗꓪ ꓥ꓿ ꓮ ꓟ ꓧꓶ ꓐꓯ ꓠꓬ ꓧꓶ ꓫꓵꓻ ꓠꓬ ꓧꓶ ꓮ ꓪꓴ ꓪꓴ ꓔꓲ ꓡ ꓠꓬꓲ ꓕꓲ ꓧꓪ ꓙꓰ ꓪꓴ ꓜꓽ ꓟ ꓧꓶ ꓠꓬ ꓬꓲ ꓒꓵꓽ ꓠꓬ ꓧꓶ ꓟꓬ ꓪ ꓐꓯ ꓠꓬ ꓪꓴ ꓔꓲ ꓢꓪ ꓠꓬꓲ ꓗꓪ ꓡ ꓐꓳ ꓮ ꓡ ꓧꓪ ꓠꓬꓲ ꓮ ꓪꓴ ꓕꓲ ꓫꓵꓻ ꓪꓴ ꓟ ꓧꓶ ꓙꓳ ꓫꓵꓽ ꓥ꓿ ꓫꓵꓻ ꓥꓳ ꓫꓵꓻ ꓚ ꓓꓴ ꓥꓳ ꓫꓵꓻ ꓗꓪ ꓬꓰ ꓡꓴ ꓫꓵꓻ ꓚ ꓫꓬꓼ ꓡ ꓟ ꓥꓳ꓿ ꓮ ꓕꓲ ꓐꓯ ꓟ ꓫꓵꓽ ꓗꓪ ꓥ ꓟ ꓢ ꓧꓶ ꓡ ꓐꓳ ꓮ ꓡ ꓐꓯ ꓠꓬ ꓧꓶ ꓮ ꓟ ꓧꓶ ꓠꓬ ꓡ ꓟ ꓡ ꓟ ꓬꓰ ꓫꓵꓽ ꓗꓪ ꓥ꓿ ꓮ ꓔꓲ ꓥꓪ ꓠꓹ ꓠꓯꓸ ꓟꓲ ꓕꓲ ꓠꓬꓲ ꓟ ꓑꓲꓽ ꓟ ꓫꓵꓽ ꓟ ꓥꓳ ꓐꓯ ꓠꓬ ꓧꓶ ꓥ ꓮ ꓪꓴ ꓟꓯꓸ ꓘꓹ ꓥ ꓟꓯꓸ ꓘꓹ ꓕꓱ ꓮ ꓪꓴ ꓡ ꓐꓳ ꓮꓳ ꓡꓯ ꓥꓳ꓿ ꓚꓬꓹ ꓢꓲ ꓚꓬꓹ ꓟ ꓪꓴꓽ ꓢꓴ ꓥꓳ ꓐꓯ ꓠꓬ ꓪꓴꓽ ꓧꓳꓸ ꓢ ꓠꓹ ꓬꓰ ꓟ ꓧꓶ ꓠꓬ ꓮ ꓔꓲ ꓤ ꓟꓳ ꓐꓯ ꓫꓵꓽ ꓥ꓿ ꓠꓴ ꓧꓳꓸ ꓢ ꓠꓹ ꓬꓰ ꓟ ꓧꓶ ꓳ ꓪꓴꓸ ꓬꓰ ꓟ ꓥ꓿ ꓧꓳꓸ ꓢ ꓠꓹ ꓬꓰ ꓟ ꓧꓶ ꓗꓪ ꓮ ꓐꓹ ꓧꓳ ꓠꓯ ꓞꓲꓼ ꓑꓬꓱꓽ ꓧꓪ ꓥ꓿ ꓚ ꓑꓲ ꓠꓯ ꓞꓲꓼ ꓟ ꓠꓬꓲ ꓠꓯ ꓞꓲꓼ ꓟ ꓔꓲ ꓒꓯꓹ ꓒ ꓜꓽ ꓥꓳ ꓟ ꓠꓬ ꓠꓬꓲ ꓠꓽ ꓞꓲ ꓠꓴ ꓠꓴ ꓬꓲ ꓞꓲ ꓞꓲ ꓐ ꓧꓶ ꓥꓳ꓿ ꓠꓴ ꓡ 80 ꓗꓲ ꓡꓳ ꓐ ꓧꓶ ꓮ ꓡ ꓬꓰ 10 ꓗꓲ ꓡꓳ ꓙꓽ ꓐꓯ ꓥ ꓟ ꓧꓶ ꓥꓳ꓿ ꓟꓽ ꓥ ꓥ ꓧꓶ ꓪꓴꓽ ꓧꓳꓸ ꓢ ꓠꓹ ꓬꓰ ꓟ ꓥ꓿ ꓮ ꓟ ꓧꓶ ꓪꓴꓽ ꓟꓯꓸ ꓘꓹ ꓢꓴ ꓔꓯ ꓮ ꓔꓯ ꓠꓬ ꓡ ꓟ ꓡ ꓪ ꓠꓬꓲ ꓥ꓿ ꓮ ꓕꓲ ꓠꓬꓲ ꓧꓶ ꓮ ꓡꓲ ꓫꓵꓽ ꓥ ꓠꓴ ꓧꓳꓸ ꓢ ꓠꓹ ꓬꓰ ꓟ ꓥ ꓗꓪ ꓮ ꓐꓹ ꓧꓪ ꓟꓽ ꓥ ꓥ ꓬꓰ ꓟ ꓧꓶ ꓥꓳ꓾ ꓟꓽ ꓥ ꓧꓳꓸ ꓢ ꓠꓹ ꓬꓰ ꓟ ꓥꓳ꓿ ꓮ ꓕꓲ ꓟ ꓓꓽ ꓠꓬ ꓧꓶ ꓢꓯꓸ ꓠꓽ ꓐꓯ ꓠꓴ ꓠꓴ ꓒꓬꓱꓽ ꓟ ꓧꓶ ꓐꓲꓽ ꓐꓯ ꓠꓬꓲ ꓥ꓿ ꓟꓽ ꓥ ꓫꓵꓽ ꓧꓶ ꓐꓹ ꓧꓪ ꓗꓪ ꓪꓴꓽ ꓮ ꓐꓹ ꓧꓪ ꓮ ꓦ ꓢꓷꓽ ꓥ꓿ ꓮ ꓢꓲ ꓐꓹ ꓧꓶ ꓠꓴ ꓟ ꓮ ꓐꓹ ꓕꓲ ꓟ ꓜꓽ ꓠꓬ ꓧꓶ ꓮ ꓡꓲ ꓠꓬ ꓧꓶ ꓠꓴ ꓠꓹ ꓠꓽ ꓠꓬ ꓧꓶ 10 ꓗꓲ ꓡꓳ ꓐꓯ 20 ꓗꓲ ꓡꓳ ꓐꓯ ꓧꓶ ꓕꓱ ꓡꓱ ꓬꓯꓼ ꓬꓰ ꓟ ꓧꓶ ꓥꓳ꓿ ꓕꓱ ꓡꓱ ꓧꓳꓸ ꓢ ꓠꓹ ꓬꓰ ꓟ ꓧꓶ ꓙꓳ ꓫꓵꓽ ꓫꓵꓽ ꓗꓪ ꓥ꓿ ꓮ ꓕꓲ ꓐꓯ ꓠꓬ ꓐꓯ ꓧꓶ ꓥ ꓮ ꓪꓴꓽ ꓟꓯꓸ ꓘꓹ ꓮꓳ ꓡꓯ ꓐꓯ ꓠꓬ ꓥ ꓮꓽ ꓟ ꓧꓶ ꓡ ꓟ ꓡ ꓪ ꓬꓰ ꓫꓵꓽ ꓗꓪ ꓥ ꓕꓯ ꓪꓴꓽ ꓧꓳꓸ ꓢ ꓠꓹ ꓬꓰ ꓟ ꓥ ꓗꓷ ꓔꓴ ꓥꓳ꓿ ꓖꓪ ꓟꓽ ꓥ ꓧꓶ ꓪꓴꓽ ꓛꓲ ꓪꓽ ꓟ ꓑꓳꓽ ꓧꓪ ꓛꓱꓽ ꓟ ꓐꓯ ꓠꓬ ꓧꓶ ꓥ ꓕꓯ ꓟ ꓧꓶ ꓒꓲꓼ ꓗꓳ ꓟꓽ ꓬꓰ ꓫꓵꓽ ꓗꓪ ꓥ꓿ ꓮ ꓕꓲ ꓠꓬꓲ ꓕꓽ ꓫꓵꓽ ꓠꓽ ꓐꓯ ꓫꓵꓽ ꓥ ꓟ ꓢ ꓐꓯ ꓧꓶ ꓪꓴꓽ ꓕꓱ ꓖꓪ ꓪꓴꓽ ꓬꓰ ꓟꓯꓸ ꓘꓹ ꓕꓳ ꓙꓳ ꓟ ꓥ ꓕꓱ ꓕꓳ ꓘꓹ ꓪꓴꓽ ꓟ ꓥ꓿ ꓮ ꓟꓶ ꓢ ꓥꓳ ꓐꓯ ꓠꓬ ꓧꓶ ꓬꓲ ꓘꓹ ꓓꓳ ꓗꓷ ꓠꓬ ꓧꓶ ꓥ ꓮ ꓟ ꓧꓶ ꓪꓴꓽ ꓬꓲ ꓙꓽ ꓪ ꓡ ꓟ ꓥ ꓬꓲ ꓠꓬꓲ ꓒꓴ ꓐ ꓮ ꓕꓲ ꓕꓳ ꓥꓳ ꓒꓴ ꓮ ꓕꓲ ꓫꓵꓻ ꓪ ꓡ ꓟ ꓡꓲ ꓮ ꓟ ꓥꓳ꓿ ꓮ ꓟꓬ ꓣꓳ ꓫꓵꓽ ꓧꓪ ꓥ꓿ ꓮ ꓕꓲ ꓐꓯ ꓠꓬ ꓧꓶ ꓮ ꓟ ꓧꓶ ꓐꓯ ꓠꓬ ꓧꓶ ꓮ ꓪꓴꓽ ꓫꓵꓻ ꓪ ꓧꓶ ꓥꓳ ꓕ ꓪꓴꓽ ꓦꓲ ꓗꓷ ꓡ ꓗꓷ ꓜꓽ ꓐꓯ ꓥꓳ ꓮ ꓪꓴꓽ ꓮ ꓒꓶ ꓚ ꓪ ꓧꓶ ꓖꓪ ꓪꓴꓽ ꓬꓲ ꓡ ꓬꓲ ꓧꓪ ꓪꓴꓽ ꓬꓰ ꓟ ꓧꓪ ꓟꓽ ꓓ ꓐꓯ ꓫꓵꓽ ꓫꓵꓽ ꓥ꓿ ꓖꓪ ꓪꓴꓽ ꓖꓪ ꓡ ꓐꓳ ꓮ ꓡ ꓧꓪ ꓠꓬ ꓪꓽ ꓟꓬ ꓧꓶ ꓥꓳ ꓟꓲ ꓧꓪ ꓢꓰꓽ ꓥꓳ ꓮ ꓚ ꓑꓳꓽ ꓬꓲ ꓑꓳꓽ ꓟ ꓧꓶ ꓙꓳ ꓪ ꓫꓵꓻ ꓧꓶ ꓥꓳ ꓫꓵꓻ ꓧꓶ 60% ꓙꓳ ꓥꓳ ꓖꓶ ꓕꓲ ꓐꓯ ꓧꓶ ꓫꓵꓻ ꓟꓽ ꓥ ꓧꓶ ꓥ ꓫꓵꓽ ꓥ꓿ ꓮ ꓐꓯ ꓧꓶ ꓮ ꓟ ꓧꓶ ꓬꓰ ꓟꓽ ꓢꓷꓸ ꓢꓴ ꓐꓯ ꓧꓶ ꓮꓽ ꓘꓶꓸ ꓕꓳꓼ ꓬꓰ ꓐꓯ ꓥ ꓮ ꓪꓴꓽ ꓧꓶ ꓪꓴꓸ ꓕꓯ ꓠꓬ ꓧꓪ ꓙꓲ ꓪꓴꓽ ꓙ ꓟ ꓧꓶ ꓪꓴꓽ ꓕꓲ ꓢꓪꓸ ꓫꓵꓽ ꓣꓳ ꓫꓵꓽ ꓥ꓿ ꓮ ꓕꓲ ꓐꓯ ꓗꓷ ꓠꓬ ꓐꓯ ꓧꓶ ꓥ ꓬꓲ ꓘꓹ ꓓꓳ ꓠꓬ ꓧꓶ ꓟ ꓧꓶ ꓔꓯ ꓡꓲ ꓟ ꓧꓶ ꓣꓳ ꓫꓵꓽ ꓥ꓿ ꓮ ꓕꓲ ꓐꓯ ꓧꓶ ꓟ ꓢ ꓧꓶ ꓕꓲ ꓬꓰ ꓟꓯꓸ ꓘꓹ ꓮꓳ ꓡꓯ ꓥ ꓮ ꓪꓴꓽ ꓡ ꓐꓳ ꓮꓳ ꓡꓯ ꓪꓴꓽ ꓢꓲ ꓡ ꓧꓶ ꓕꓲ ꓑ ꓗꓹ ꓚꓬꓴ ꓔꓳ ꓫꓵꓽ ꓥ꓿ ꓮ ꓪꓴꓽ ꓫꓵꓽ ꓠꓬꓲ ꓟ ꓪꓴꓽ ꓧꓶ ꓥ ꓮ ꓧꓳꓸ ꓢ ꓠꓽ ꓬꓰ ꓧꓶ ꓠꓬ ꓧꓶ ꓕꓲ ꓟꓽ ꓥ ꓥ ꓧꓶ ꓕꓲ ꓗꓶꓸ ꓕꓽ ꓧꓳꓸ ꓢ ꓠꓽ ꓬꓰ ꓐꓯ ꓫꓵꓽ ꓥ꓿ ꓮ ꓚ ꓠꓴ ꓒ ꓬꓰ ꓐꓯ ꓧꓶ ꓕꓲ ꓟ ꓧꓶ ꓒꓲꓼ ꓗꓳ ꓟꓽ ꓬꓰ ꓥ꓿ ꓮ ꓕꓲ ꓐꓯ ꓧꓶ ꓟꓲ ꓠꓬ ꓟ ꓮ ꓕꓲ ꓟ ꓑꓲꓽ ꓟ ꓥ ꓕꓲ ꓪꓴꓽ พ.ร.บ. ꓥ พ.ร.บ. คุ้มครอง ꓥ ผู้บริโภค ꓥ ꓮ ꓪꓳ ꓬꓲ ꓪꓴ-ꓢꓴ ꓥ มาตรา 22 ꓥ ꓟ ꓦꓶ มาตรา 22 ꓚꓰ มาตรา 47 ꓥ โทษจำคุกไม่เกิน 6 เดือน ꓥ ꓠꓲ ꓦꓶ ปรับไม่เกิน 100,000 บาท ꓐꓯ ꓥ ꓟ ꓥ ꓫꓵ ꓦꓶ ꓕꓽ ꓘꓳ ꓤ ꓥꓳ ꓕꓽ ꓑ ꓬꓰ ꓫꓵ ꓥ ꓟ ꓦꓶ ꓠꓬ ꓪꓳ ꓕꓱ ꓬꓲ ꓪꓴ-ꓢꓴ ꓥ ꓕꓲ ꓕꓲ ꓟ ꓐꓯ ꓠꓬ ꓦꓶ พ.ร.บ. คอมพิวเตอร์ ꓥ มาตราที่ 14 ꓥ ꓕꓲ ꓠꓬ ꓦꓶ นำข้อมูล ꓥ อันเป็นเท็จ ꓥ สู่ระบบคอมพิวเตอร์ ꓥ ꓟ ꓦꓶ มีโทษจำคุกไม่เกิน 5 ปี ꓥ ꓟ ꓥ ꓫꓵ ꓦꓶ ปรับไม่เกิน 100,000 บาท ꓥ ꓟ ꓥ ꓫꓵ ꓦꓶ ꓕꓽ ꓑ ꓕꓽ ꓚ ꓬꓰ ꓫꓵ ꓥ ꓑꓲ ꓧꓪ ꓥꓪ ꓐꓯ ꓠꓬ ꓕꓱ ꓪꓳ ꓮ ꓐꓯ ꓦ สินค้า ꓥ ꓕꓱ อาหารเสริม ꓓꓳ ꓥ ꓟ ꓥ ꓫꓵ ꓦꓶ เครื่องสำอาง ꓥ ꓕꓱ ꓟ ꓦꓶ มีความผิด ꓥ พ.ร.บ. ꓥ อาหาร ꓐꓯ ꓠꓬ ꓦꓶ พ.ศ. 2532 ꓥ ꓮ ꓕꓲ พ.ร.บ. เครื่องสำอาง ꓐꓯ ꓦꓶ พ.ศ. 2558 ꓥ ꓕꓱ ꓟ ꓦꓶ ꓮ ꓬꓹ คุ้มครอง ꓣꓳ ꓫꓵ ꓥ ꓮ ꓕꓲ ꓐꓯ ꓠꓬ ꓪꓳ ꓕꓱ ꓮ ꓐꓯ ꓦ ꓮ ꓪꓳ ประชาชน ꓥ ꓣꓳ ꓒ ꓫꓬꓼ ꓐꓳ ꓦ ꓟ ꓦꓶ ꓠꓬ ꓔꓲ ꓠꓬ ระมัดระวัง ꓬꓰ ꓐꓯ ꓥ ꓬꓰ ꓐꓯ ꓦꓶ อย่าหลงเชื่อ ꓥ ꓔꓲ ꓗꓷ ꓠꓬ ꓕꓽ ꓙꓴ ꓤ ꓐꓯ ꓫꓵ ꓥ ꓢꓴ ꓪ โฆษณา ꓬꓰ ꓟ ꓥꓳ ꓔꓲ ꓗꓹ ꓕꓳ ꓐꓯ ꓦꓶ ꓳ ꓟ ꓬꓰ ดารา ꓓꓳ ศิลปิน ꓓꓳ ꓥꓳ ꓕ ꓡꓳ ꓡ ꓠꓬꓲ ꓮ ꓕꓲ ꓡꓰ โฆษณา ꓬꓰ ꓟ ꓟ ꓦꓶ ꓳ ꓮ ꓘꓶ ꓧꓹ ꓐꓯ ꓠꓬꓲ ꓥ ꓔꓲ ꓗꓹ ꓕꓳ ꓐꓯ ꓦꓶ ꓪꓳ ꓙꓴ ꓤ ꓐꓯ ꓠꓬꓲ ꓪꓴꓽ ꓟ ꓦꓶ ꓙꓳ ꓫꓵ ꓥ ꓮ ꓟ ꓦꓶ ꓤ ꓟꓳ ꓥ ꓕꓱ ꓟ ꓡꓰ ꓟ ꓥ ꓫꓵ ꓧꓪ ꓟ ꓦꓶ ꓑꓲ ꓧꓪ ꓓꓳ ꓪꓳ นักแสดง ดารา ꓓꓳ ꓥꓳ ꓟ ꓗꓪ ꓗꓪ ꓒ ꓐꓯ ꓥ ꓟꓲ ꓓꓳ ꓞꓳ ꓟ ꓦꓶ ꓑꓲ ꓧꓪ ꓠꓴ รับงาน รีวิวสินค้า ꓬꓰ ꓦꓶ ꓥ ꓬꓲ ข้อมูล ꓦꓶ ꓔꓯ ꓖꓼ ꓔꓳ ꓢꓳ ꓬꓲ ꓠꓬꓲ ꓥꓳ ꓦꓶ ꓥꓳ ꓑꓲ ꓧꓪ ꓠꓴ ꓬꓲ ข้อมูล ꓟ ꓔꓳ ꓢꓳ ꓬꓲ ꓠꓬꓲ รีวิว ꓬꓲ ꓐꓯ ꓦꓶ ꓔꓯ ꓠꓴ ꓦꓶ ꓞꓳ ꓐꓯ ꓫꓵ ꓫꓵ ꓧꓪ ꓥ ꓮ ꓕꓲ ꓐꓯ ꓠꓬ ꓮ ꓪꓳ ꓮ ꓟ ꓚ ꓢꓲ ꓚ ꓟ ꓢꓲ ผ่านระบบออนไลน์ ꓟ ꓦꓶ ꓥ ꓮ ꓕꓲ ꓠꓬ ระมัดระวัง ꓬꓰ ꓐꓯ ꓥ ꓫꓵ ꓧꓪ ꓥ ꓮ ꓕꓲ ꓠꓬ ꓦꓶ ꓬꓲ ꓪꓴ-ꓢꓴ ꓬꓲ ꓪꓴ-ꓢꓴ ꓕꓲ ꓡꓳ ꓥ ꓠꓴ ꓚ ꓢꓲ ꓚ ꓟ ꓪꓴꓽ ꓦꓶ โฆษณา ꓬꓰ ꓟ ꓦꓶ ꓠꓬ ꓔꓲ ꓗꓷ ꓠꓬ ꓕꓽ เกินตัว ꓬꓰ ꓐꓯ ꓥ ꓔꓲ ꓗꓷ ꓠꓬ ꓕꓽ ꓳ ꓪꓴꓸ ꓐꓯ ꓫꓵ ꓥꓳ ꓗꓪ ꓠꓴ ꓠꓯ ꓞꓲ ꓬꓰ ꓡꓳ ꓧꓪ ꓪꓴꓸ ꓟ ꓥꓳ ꓕꓲ ꓠꓽ ꓜꓽ ꓥ ꓠꓬ ꓦꓶ ꓮ ꓡꓲ ꓠꓬ ꓦꓶ 10 ꓗꓲ ꓡꓳ ꓬꓰ ꓟ ꓦꓶ ꓥ ꓟ ꓦꓶ ꓠꓬ เกินตัว ꓬꓰ ꓫꓵ ꓥ ꓟ ꓥ ꓕꓽ ꓛꓱ ꓐꓯ ꓫꓵ ꓥ ꓮ ꓕꓲ ꓠꓬ ꓕꓱ ꓪꓳ ꓟ ꓦ เครื่องสำอาง ꓥ ꓠꓴ ꓕꓲ ꓠꓽ ꓠꓬ ꓠꓽ ꓙꓳ ꓬꓰ ꓦꓶ ꓧꓪ ꓒꓴ ꓬꓰ ꓟ ꓦꓶ ꓥ ꓟ ꓠꓬ ꓪꓳ ꓬꓲ ꓪꓴ-ꓢꓴ ꓦꓶ โฆษณา ꓬꓰ ꓟ ꓦꓶ ꓔꓲ ꓗꓷ ꓠꓬ ꓕꓽ เกินตัว ꓬꓰ ꓐꓯ ꓥ ꓟ ꓦꓶ ꓕꓲ ꓟ ꓑꓰ ꓟ ꓫꓬ ꓥ ꓪ ꓛꓳ ꓡ ꓥ ꓮ ꓕꓲ ꓐꓯ ꓟ ꓠꓬ ꓦꓶ ꓥ ꓮ ꓟ ꓦꓶ ꓤ ꓟꓳ ꓥ ꓮ ꓟꓶ ꓢ ꓐꓯ ꓦꓶ ระบบออนไลน์ ꓐꓯ ꓦꓶ ꓥꓳ ꓬꓲ ꓑꓳ ꓦꓶ ꓙꓳ ꓥꓳ ꓮ ꓪꓴ ꓬꓲ ꓪꓴ-ꓢꓴ ꓐꓯ ꓬꓲ ꓪꓴ-ꓢꓴ ꓕꓲ ꓔꓯ ꓢꓴ ꓟꓬ ꓪꓽ ꓙꓳ ꓐꓯ ꓥꓪ ꓦꓶ ꓥꓪ ꓪꓴ ꓟꓽ ꓢꓷꓸ ꓫꓵ ꓧꓪ ꓥ ꓬꓰ ꓐꓶ ꓡ ꓡꓰ ꓬꓰ ꓟ ꓥ ꓕꓲ ꓗꓹ ꓕꓳ ꓐꓯ ꓦꓶ ꓬꓲ ꓑꓳ ꓖꓶ ꓟ ꓦꓶ ꓙꓳ ꓥꓳ ของแถม ꓟ ꓦꓶ ꓙꓳ ꓥ ꓐꓯ ꓦꓶ ꓪꓴ ꓠꓬ ꓳ ꓬꓲ ของแถม ꓟ ꓦꓶ ꓪꓽ ꓬꓰ ꓬꓲ ꓒꓵꓽ ꓦ ꓗꓷ ꓒꓵꓽ ꓐꓯ ꓦꓶ ꓥ ꓪꓴ ꓦꓶ ꓕꓲ ꓡꓰ ꓢ ꓢꓲ ꓬꓰ ꓟ ꓦꓶ ꓙꓳ ꓫꓵ ꓥ ꓗꓸ ꓠꓬ ꓐꓯ ꓪꓴ ꓔꓯ ꓡꓯ ꓦꓶ ꓬꓲ ꓒꓵꓽ ꓟꓽ ꓙꓳ ꓥꓳ ꓪꓴ ꓦꓶ ꓙꓽ ꓟꓽ ꓠ ꓫꓵ ꓧꓪ ꓥ ꓮ ꓕꓲ ꓐꓯ ꓠꓬ ꓦꓶ ꓑꓲ ꓧꓪ ꓠꓴ ꓮ ꓡꓲ ꓫꓵ ꓪꓴ ꓦꓶ ꓥ ꓮ ꓟ ꓦꓶ ꓬꓲ ข้อมูล ꓔꓯ ꓢꓲ ꓢ ꓬꓲ ꓐꓯ ꓫꓵ ꓧꓪ ꓥ ꓕꓲ ꓟ ꓦꓶ ꓕꓲ ꓟ ꓬꓲ ꓑꓲ ꓟ ꓫꓬ ꓥ ꓮ ꓕꓲ ꓐꓯ ꓥꓪ ꓐꓯ ꓠꓬ ꓥ ꓮ ꓟ ꓢ ꓟꓽ ꓖꓪ ꓕꓲ ꓧꓪ ꓕꓲ ꓠꓽ ꓫꓵ ꓧꓪ ꓥ ꓮ ꓫꓵ ꓡ ꓪꓴ ꓮ ꓗꓳ ꓡꓰ ꓥ ꓜꓽ ꓬꓰ ꓡ ꓒꓳ ꓪ ꓟꓬꓱ ꓙ ꓢꓴ ꓬꓰ ꓪ ꓟꓴ ꓙ ꓟꓬ ꓢꓴ ꓦꓶ ꓟꓽ ꓖꓪ ꓓꓰ ꓩ ꓡ ꓥ ꓠꓽ ꓠꓽ ꓠꓬ ꓫꓵ ꓧꓪ ꓥ ꓫꓵ ꓧꓪ ꓐꓳ ꓕ ꓡ ꓐꓳ ꓡꓯꓸ ꓢꓳ ꓕꓲ ꓫꓵ ꓡ ꓦꓶ ꓧꓪ ꓧꓪ ꓥꓳ ꓥ ꓕꓲ ꓕ ꓐꓳ วิทยุ ꓠꓽ ꓠꓽ ꓚ ꓢꓴ ꓡ ꓦꓶ ꓧꓪ ꓧꓪ ꓥꓳ ꓥ ꓮ ꓟ ꓢ ꓐꓯ ꓦꓶ ꓡꓯꓼ ꓒꓶꓻ ꓕꓲ ꓦꓶ ꓟꓶ ꓧꓹ ꓡꓰ ꓟ ꓙꓳ ꓥ ꓮ ꓟ ꓗꓳ ꓓꓰ ꓟ ꓔꓯ ꓗꓪ ꓫꓵ ꓧꓪ ꓥ ꓟꓶ ꓧꓹ ꓡ ꓕꓳ ꓥ ꓢꓴ ꓝꓲ ꓠꓲ ꓠꓽ ꓮ ꓠꓬ ꓡꓲ ꓟ ꓔ ꓟꓳꓼ ꓡ ꓘꓳ ꓡ ꓠꓬꓲ ꓔ ꓥ ꓟ ꓢꓴ ꓮ ꓡꓲ ꓟ ꓬꓳ꓿ ꓕꓴ ꓐꓲ ꓡꓳꓸ ꓙ ꓟ ꓕꓲ ꓑ ꓤ ꓐꓴ ꓟꓳꓼ ꓡ ꓠꓲꓹ ꓟ ꓫꓴ ꓮ ꓡꓲ ꓟ ꓬꓳ꓿ ꓢꓯꓼ ꓙꓳ ꓪ ꓠꓬ ꓟ ꓕꓲ ꓑ ꓤ ꓐꓴ ꓟꓲ ꓠꓯ ꓕꓯ ꓢꓲ ꓠꓴ ꓙ ꓠꓲꓹ ꓟ ꓗꓪ ꓟꓳꓼ ꓠꓲꓹ ꓟ ꓫꓴ ꓕꓲ ꓤꓶ ꓡ ꓠꓲꓹ ꓫꓴ ꓛꓴ ꓡ ꓓ ꓠꓬ ꓮ ꓡꓲ ꓟ ꓬꓲ ꓩꓴ ꓞꓳ ꓜꓲ ꓐꓯ ꓟ ꓕꓱ ꓡꓱ ꓥ ꓐꓯ꓿ ꓓꓵꓽ ꓙ ꓠꓲꓹ ꓟ ꓗꓪ ꓟꓳꓼ ꓠꓲꓹ ꓟ ꓫꓴ ꓞꓳ ꓤ ꓜꓲ ꓐꓯ ꓟ ꓠꓬꓲ ꓜꓲ ꓟ ꓙꓳ ꓔꓬ ꓟ ꓕꓲ ꓜꓲ ꓗꓪ ꓠꓲꓹ ꓘꓪ ꓒ ꓫꓵ ꓣꓳ ꓢꓯꓸ ꓔꓬ ꓓꓰ ꓡꓰ꓿ ꓓꓵꓽ ꓙ ꓠꓲꓹ ꓟ ꓗꓪ ꓟꓳꓼ ꓠꓲꓹ ꓟ ꓫꓴ ꓕꓲ ꓤꓶ ꓡꓯꓸ ꓠꓲꓹ ꓫꓴ ꓛꓴ ꓡ ꓓ ꓠꓬ ꓮ ꓡꓲ ꓟ ꓬꓲ ꓩꓴ ꓞꓳ ꓜꓲ ꓐꓯ ꓟ ꓕꓱ ꓡꓱ ꓥ ꓐꓯ꓿ ꓓꓵꓽ ꓙ ꓠꓲꓹ ꓟ ꓗꓪ ꓟꓳꓼ ꓠꓲꓹ ꓟ ꓫꓴ ꓞꓳ ꓤ ꓜꓲ ꓐꓯ ꓟ ꓠꓬꓲ ꓜꓲ ꓟ ꓙꓳ ꓢꓯꓸ ꓔꓬ ꓟ ꓕꓲ ꓜꓲ ꓗꓪ ꓠꓲꓹ ꓘꓪ ꓒ ꓫꓵ ꓣꓳ ꓢꓯꓸ ꓔꓬ ꓓꓰ ꓡꓰ꓿ ꓔꓬ ꓟ ꓕꓲ ꓜꓲ ꓗꓪ ꓠꓲꓹ ꓘꓪ ꓫꓵ ꓫꓬ ꓣꓳ ꓢꓯꓸ ꓔꓬ ꓓꓰ ꓡꓰ꓿ ꓢꓯꓸ ꓔꓬ ꓟ ꓕꓲ ꓜꓲ ꓗꓪ ꓠꓲꓹ ꓘꓪ ꓒ ꓫꓵ ꓣꓳ ꓢꓯꓸ ꓔꓬ ꓓꓰ ꓡꓰ꓿ ꓮ ꓫꓵ ꓕꓯ ꓠꓽ ꓑꓰꓽ ꓟ ꓣꓳ ꓥ ꓮ ꓟ ꓑ ꓝꓲ ꓑ ꓟꓬ ꓪ ꓙꓬ ꓥ ꓡꓳ ꓫꓵ ꓮ ꓟꓶ ꓢ ꓐꓹ ꓦꓶ ꓜ ꓖꓴ ꓓꓰꓽ ꓗꓷ ꓕꓲ ꓚꓱꓹ ꓦꓶ ꓥ ꓜ ꓖꓴ ꓓꓰꓽ ꓗꓷ ꓔꓳꓸ ꓦꓶ ꓟꓶ ꓦ ꓡꓲ ꓗꓸ ꓠꓬꓹ ꓥꓳ ꓟꓸ ꓠꓬ ꓥ ꓜ ꓖꓴ ꓗꓳꓸ ꓟ ꓠꓹ ꓓꓳ ꓥꓳ ꓜ ꓖꓴ ꓐꓬꓽ ꓟ ꓜ ꓖꓴ ꓛꓰꓽ ꓟ ꓥ ꓙꓱ ꓛꓰꓽ ꓟ ꓦꓶ ꓜꓳꓽ ꓥ ꓮ ꓪꓴꓽ ꓡꓳꓽ ꓫꓵꓽ ꓢꓴ ꓦꓶ ꓔꓯ ꓤ ꓟꓳ ꓫꓵꓽ ꓗꓪ ꓥ꓿ ꓕꓲ ꓠꓬꓲ ꓦꓶ ꓕꓽ ꓫꓵꓽ ꓓꓽ ꓥꓪ ꓠꓹ ꓐꓯ ꓦꓱ ꓥ ꓬꓰ ꓗꓳ ꓡꓳ ꓪꓴꓽ ꓔꓳ ꓠꓲꓹ ꓐꓯ ꓐꓯ ꓦꓶ ꓥ ꓮ ꓪꓴꓽ ꓒ ꓠꓽ ꓐꓯ ꓦꓶ ꓡꓯꓼ ꓒꓶꓻ ꓕꓲ ꓥ ꓕꓲ ꓖꓶ ꓔꓳꓸ ꓦꓶ ꓟꓲꓽ ꓦꓲ ꓡꓳ ꓦ ꓟꓶ ꓦ ꓡꓲ ꓟ ꓦꓶ ꓜꓳꓽ ꓐꓯ ꓥ ꓮ ꓐꓯ ꓦꓶ ꓮ ꓟ ꓗꓳ ꓓꓱꓽ ꓟ ꓗꓪ ꓫꓵꓽ ꓓꓵ ꓡꓯ ꓢꓳ ꓗꓪ ꓒ ꓬꓰ ꓥ ꓟꓶ ꓦ ꓕꓲ ꓖꓶ ꓕꓳ ꓥ꓿ ꓮ ꓕꓲ ꓐꓯ ꓟ ꓠꓬ ꓕꓽ ꓫꓵꓽ ꓠꓹ ꓐꓯ ꓦꓱ ꓥ ꓮ ꓪꓴꓽ ꓮ ꓟ ꓚꓬ ꓢꓲ ꓚꓬ ꓟ ꓪꓴ ꓢꓴ ꓦꓶ ꓥ ꓮ ꓪꓴꓽ ꓡ ꓐꓳ ꓮ ꓡ ꓪꓴꓽ ꓦꓶ ꓮ ꓔꓯ ꓡ ꓟ ꓡ ꓪ ꓬꓰ ꓥ ꓮ ꓟ ꓢ ꓐꓯ ꓦꓶ ꓡ ꓐꓳ ꓮ ꓡ ꓐꓯ ꓠꓬ ꓦꓶ ꓥ ꓚꓬ ꓢꓲ ꓟ ꓦꓶ ꓧꓹ ꓟ ꓡꓰ ꓟ ꓥ ꓥ ꓧꓳꓽ ꓑꓳ ꓦꓶ ꓜꓳꓽ ꓥ ꓫꓵꓽ ꓧꓪ ꓥ ꓧꓳꓽ ꓕꓯ ꓟ ꓕꓯ ꓟ ꓦꓶ ꓜꓳꓽ ꓥ ꓮ ꓐꓯ ꓦꓶ ꓮ ꓟ ꓦꓶ ꓤ ꓟꓳ ꓥ ꓫꓵꓽ ꓧꓪ ꓥ ꓕꓽ ꓟ ꓢ ꓪꓴꓽ ꓬꓲ ꓘꓹ ꓪ ꓟꓳ ꓫꓵꓽ ꓠꓴ ꓥꓳ ꓮ ꓟ ꓦꓶ ꓮ ꓕꓱ ꓬꓲ ꓬꓲ ꓗꓪ ꓬꓲ ꓕꓳ ꓘꓹ ꓬꓲ ꓕꓳ ꓫꓵꓽ ꓪꓴꓽ ꓬꓰ ꓟ ꓦꓶ ꓬꓲ ꓒꓵꓽ ꓮ ꓕꓲ ꓕꓲ ꓧꓪ ꓪꓴꓽ ꓕꓲ ꓕꓲ ꓧꓪ ꓢ ꓟꓶ ꓪ ꓔ ꓑ ꓪꓴꓽ ꓗꓪ ꓚꓬ ꓧꓪ ꓟ ꓓꓵꓽ ꓫꓬ ꓮ ꓕꓲ ꓧꓪ ꓬꓲ ꓪꓴꓽ ꓔ ꓐꓯ ꓦꓶ ꓬꓲ ꓒꓵꓽ ꓦꓶ ꓮ ꓟꓬ ꓪ ꓐꓯ ꓠꓬ ꓪꓴꓽ ꓕꓲ ꓢꓪ ꓠꓬꓲ ꓪꓴꓽ ꓢꓴ ꓜꓳꓽ ꓥ ꓗꓸ ꓠꓬꓲ ꓐꓯ ꓪꓴꓽ ꓔꓯ ꓡ ꓐꓯ ꓦꓶ ꓥꓳ꓿ ꓖꓪ ꓬꓲ ꓡ ꓪꓴꓽ ꓬꓰ ꓠꓴ ꓢ ꓟꓶ ꓪ ꓔ ꓐꓯ ꓦꓶ ꓢꓴ ꓬꓲ ꓡ ꓙꓳ ꓪꓴꓽ ꓬꓰ ꓐꓯ ꓦꓶ ꓦꓰꓼ ꓔꓴ ꓡꓳ ꓥꓳ꓿ ꓞꓳ ꓔꓴ ꓡꓳ ꓗꓴꓸ ꓔꓴ ꓡꓳ ꓥꓳ ꓕꓲ ꓡꓰ ꓖꓶ ꓫꓵꓽ ꓥ ꓐꓯ ꓦꓶ ꓟꓽ ꓚꓱ ꓡ ꓥ꓿ ꓮ ꓕꓲ ꓧꓪ ꓠꓬꓲ ꓢꓴ ꓘꓶꓸ ꓐꓯ ꓬꓰ ꓟ ꓥ ꓮ ꓪꓴꓽ ꓚꓬ ꓢꓲ ꓔꓯ ꓟ ꓡ ꓐꓳ ꓮ ꓡꓲ ꓪꓽ ꓦꓶ ꓮ ꓟ ꓦꓶ ꓔꓯ ꓡ ꓟ ꓡ ꓪꓽ ꓬꓰ ꓐꓯ ꓫꓵꓽ ꓧꓪ ꓥ ꓮ ꓟ ꓦꓶ ꓝꓸ ꓠꓴ ꓬꓲ ꓢꓯꓼ ꓢꓴ ꓟ ꓪꓴꓽ ꓡ ꓟ ꓦꓶ ꓥ ꓔꓳ ꓧꓪ ꓪꓴꓽ ꓔꓯ ꓡ ꓙꓰ ꓖꓪ ꓬꓲ ꓡ ꓠꓬꓲ ꓪꓴꓽ ꓤ ꓟ ꓦꓶ ꓥ ꓬꓲ ꓟꓶꓽ ꓑꓰ ꓫꓵꓽ ꓧꓪ ꓥ ꓟꓶ ꓦꓶ ꓜꓳꓽ ꓥ ꓮ ꓐꓯ ꓦꓶ ꓮ ꓟ ꓢ ꓐꓯ ꓦꓶ ꓮ ꓟ ꓦꓶ ꓔꓯ ꓤ ꓟꓳ ꓥ꓿ ꓮ ꓕꓲ ꓠꓬꓲ ꓦꓶ ꓪꓴꓽ ꓟꓯꓼ ꓧꓹ ꓒꓳꓹ ꓧꓹ ꓥ ꓮ ꓕꓳ ꓪꓴꓽ ꓡ ꓐꓳ ꓮ ꓡꓲ ꓪꓴꓽ ꓢꓴ ꓦꓶ ꓧꓪ ꓢ ꓠꓬꓲ ꓟ ꓦꓶ ꓔꓯ ꓤ ꓟꓳ ꓥ꓿ ꓑꓲꓽ ꓧꓪ ꓠꓴ ꓧꓪ ꓢ ꓠꓬꓲ ꓟ ꓦꓶ ꓗꓷ ꓔꓳ ꓗꓷ ꓔꓳ ꓥꓳ꓿ ꓔꓶ ꓗꓷ ꓞꓲ ꓟꓽ ꓥ ꓦꓶ ꓠꓴ ꓔꓶ ꓗꓷ ꓟꓽ ꓐ ꓡ ꓦꓶ ꓐ ꓡ ꓫꓵ ꓧꓪ ꓢ ꓠꓬꓲ ꓟ ꓦꓶ ꓥ ꓟ ꓦꓶ ꓟꓲ ꓘꓪ ꓒꓲꓼ ꓙꓳ ꓫꓵꓽ ꓧꓪ ꓥ ꓮ ꓟ ꓦꓶ ꓔꓯ ꓤ ꓟꓳ ꓫꓵꓽ ꓧꓪ ꓥ꓿ ꓮ ꓕꓲ ꓐꓯ ꓥꓳ ꓐꓯ ꓠꓬ ꓥ ꓢꓲ ꓠꓯ ꓠꓯ ꓞꓳ ꓟꓳ ꓧꓪ ꓠꓬꓲ ꓚꓰ ꓟꓳ ꓪ ꓧꓪ ꓟꓳ ꓡꓯ ꓧꓪ ꓫꓵꓽ ꓧꓪ ꓥ ꓠꓲ ꓠꓯ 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 ꓥ ꓮ ꓕꓲ ꓐꓯ ꓦꓶ ꓠꓲꓹ ꓟꓲ ꓕꓲ ꓟꓳ ꓡ ꓦꓶ ꓮ ꓪꓴꓽ ꓡꓲ ꓢꓴ ꓥꓳ ꓓꓴ ꓬꓰ ꓟ ꓥ ꓠꓬꓲ ꓟꓳ ꓧꓪ ꓠꓬꓲ ꓢ ꓟꓳ ꓥ꓿ ꓬꓲ ꓪꓰ ꓡ ꓦꓶ ꓖꓴ ꓡꓲ ꓙꓽ ꓧꓪ ꓡ ꓥ꓿ ꓮ ꓐꓯ ꓪꓴꓽ ꓡꓳ ꓫꓵꓸ ꓢꓴ ꓥ ꓟꓳ ꓢ ꓦꓶ ꓡ ꓗꓪ ꓙꓬ ꓦꓶ ꓥ ꓡꓳ ꓫꓵꓸ ꓦꓶ ꓔꓯ ꓤ ꓟꓳ ꓥ꓿ ꓕꓲ ꓗ ꓔꓳ ꓐꓯ ꓦꓶ ꓜ ꓖꓴ ꓜꓴ ꓡꓯ ꓥ ꓟꓶ ꓦ ꓡꓲ ꓗꓷ ꓠꓬ ꓥ ꓕꓲ ꓠꓬ ꓦꓶ ꓕꓲ ꓗ ꓔꓳ ꓐꓯ ꓦꓶ ꓮ ꓙꓬ ꓫꓱ ꓡꓳ ꓟ ꓦꓶ ꓡ ꓑ ꓛꓲ ꓦꓶ ꓥꓳ ꓠꓬ ꓛꓲ ꓛꓲ ꓡ ꓐꓯ ꓦꓶ ꓡꓳ ꓫꓵꓸ ꓦꓶ ꓮ ꓕꓲ ꓠꓬ ꓡ ꓟ ꓡ ꓪ ꓬꓰ ꓥ꓿ ꓮ ꓪꓽ ꓫꓵꓻ ꓧꓪ ꓪ ꓔ ꓦꓶ ꓮ ꓘꓶꓸ ꓟꓳꓻ ꓥ ꓕꓽ ꓪꓰ ꓕꓲ ꓣꓳ ꓠ ꓠꓹ ꓚ ꓢꓴ ꓮ ꓕꓲ ꓕꓽ ꓡꓯꓹ ꓢꓴ ꓪ ꓔꓲ ꓢꓴ ꓔ ꓦꓶ ꓮ ꓘꓶꓸ ꓟꓳꓻ ꓟꓳꓻ ꓥ ꓕꓲ ꓐꓯ ꓦꓶ ꓢꓯꓸ ꓠꓯ ꓠꓯ ꓥ ꓞꓳ ꓟꓳꓸ ꓧꓪ ꓠꓬꓲ ꓚꓰ ꓟꓳꓸ ꓪ ꓕꓳ ꓧꓪ ꓟꓳ ꓡ ꓧꓪ ꓥ ꓠꓲꓹ ꓟꓲ ꓐꓯ ꓦꓶ ꓕꓽ ꓞꓹ ꓓꓰꓽ ꓠꓽ ꓔꓬ ꓥ ꓪꓽ ꓫꓵꓻ ꓧꓪ ꓔ ꓥ ꓧꓪ ꓧꓪ꓿ สวัสดีครับ ล้านเม็ด อีกสักครู่กลับมาติดตามรายละเอียดครับ